ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓱꓸ ꓕꓲ ꓠꓬꓲ ꓮ ꓪꓵꓽ ꓡꓲ-ꓢꓴ ꓢꓰꓼ ꓡꓰ ꓠ ꓡꓳ ꓢꓰ ꓖꓶ ꓔꓬ ꓟ ꓠꓬꓲ ꓠꓬꓲ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ 2026 ꓘꓳ 1 ꓦ ꓟ 23 ꓠꓬꓲ ꓗꓪ ꓐ ꓙ ꓪ ꓠ ꓔ ꓟ ꓬꓲ ꓕꓲ ꓟꓳ ꓔꓯ ꓧꓶ ꓔꓯ ꓢꓲ ꓙ ꓟꓳ ꓙ ꓩꓴ ꓡ ꓥꓳ꓿ ꓢꓲ ꓫꓬ ꓕꓴ ꓞꓲ ꓔꓱ ꓕ ꓟ ꓟꓴ ꓘꓳ ꓚꓱ ꓒꓶꓽˍ ꓟ ꓚꓱ ꓠꓬꓲ ꓚꓱ ꓒꓶꓽˍ ꓟ ꓟꓴ ꓖꓪ ꓡꓰ ꓫꓴ ꓐꓴ ꓥ ꓡꓳ꓿ ꓓ ꓪꓴ ꓠꓬ ꓢꓲ ꓫꓬ ꓕꓴ ꓞꓲ ꓔꓯ ꓠꓬ ꓙꓽ ꓢꓲ ꓓ ꓠꓽ ꓡ ꓟ ꓐ ꓐꓰ ꓦ ꓢꓰ ꓪ ꓖꓶ ꓡ ꓥꓳ꓿ ꓟꓲ ꓡꓲ ꓗꓪ ꓙꓽ ꓟ ꓛꓳ ꓒꓰ ꓧꓪ ꓟꓶ ꓠꓹ ꓟ ꓠꓬ ꓟꓽ ꓢ꓿ ꓢꓲ ꓒꓽ ꓬꓰ-ꓢꓴ ꓠꓬ ꓬꓲ ꓘꓴ ꓠꓲꓹ ꓫꓵˍ ꓟ ꓕꓲ ꓧꓳꓽ ꓔꓯ ꓘꓴ ꓢꓲ ꓬꓲ ꓐꓰ ꓕꓲ ꓪꓺꓼ ꓔꓬ ꓠꓹ ꓟ ꓐꓰ ꓬꓲ ꓟꓸ ꓟꓲ ꓚ ꓟꓸ ꓖꓶ ꓙꓰ ꓠꓹ ꓟ ꓛꓳ ꓒꓯꓹ 12 ꓣꓳ ꓔꓯ ꓢꓲ ꓙꓰ ꓗꓷ ꓠꓬꓲ ꓬꓲ ꓪꓽ ꓔꓯ ꓝꓲ ꓓꓴ ꓐꓰ ꓟꓬꓱꓺ ꓖꓶˍ ꓡꓳ꓿ ꓝꓲ ꓓꓴ 12 ꓣꓳ ꓔꓯ ꓟꓽ ꓢꓲ ꓟ ꓧꓶꓸ ꓕꓯ ꓗꓪ ꓢꓲ ꓒꓽ ꓬꓰ-ꓢꓴ ꓠꓬ ꓪꓽ ꓘꓴ ꓢꓰꓽˍ ꓡꓳ꓿ ꓖꓳ ꓡꓱ ꓥ ꓟꓲ ꓛꓳ ꓒꓯꓹ 12 ꓣꓳ ꓟ ꓬꓲ ꓘꓴꓽ ꓗꓪ ꓬꓰ-ꓢꓴ ꓔꓯ ꓪꓴꓽ ꓤ ꓢꓴ ꓕꓲ ꓣꓳ ꓐ ꓔꓬ ꓡꓳ꓿ ꓣꓳ ꓜꓶꓻ ꓗꓪ ꓥ ꓟꓲ ꓛꓳ ꓒꓯꓹ ꓐꓴ ꓐꓰ ꓪꓽ ꓡꓯꓽ ꓧꓪ ꓟ ꓕꓲ ꓙꓵꓽ ꓗꓪ ꓢꓲ ꓒꓽ ꓬꓰ-ꓢꓴ ꓡꓰ ꓐꓰ ꓔꓳꓹ ꓜꓳꓽ ꓠꓬꓲ ꓢꓴ ꓔꓬ ꓐꓷˍ ꓥꓳ꓿ ꓕꓲ ꓐꓱ ꓞꓳ ꓤ ꓠꓬ ꓣꓳ ꓜꓶꓻ ꓠꓯꓸꓼ ꓗꓪ ꓓꓴꓽ ꓡ ꓢꓲ ꓣꓳ ꓥ ꓟꓲ ꓖꓳ ꓗꓪ ꓗꓹ ꓛꓲˍ ꓟ ꓠꓲꓹ ꓟ ꓢ ꓟ ꓧꓪꓸ ꓡꓰˍ ꓟ ꓙꓴꓻ ꓡꓰˍ ꓟ ꓞꓳꓹ ꓡꓰˍ ꓟ ꓕꓱ ꓡꓱ ꓫꓵꓽ ꓮꓽ ꓙꓵ ꓔꓯ ꓠꓲꓹ ꓟ ꓠꓲꓹ ꓘꓴꓽ ꓗꓪ ꓐꓰ ꓖꓶ ꓡꓰ ꓘꓳ ꓗꓷ ꓟ ꓬꓲ ꓙꓵꓻ ꓥ ꓟꓲ ꓙꓳˍ ꓡꓳ꓿ ꓖꓳ ꓡꓱ ꓐꓯ ꓥ ꓟꓲ ꓟꓽ ꓓꓴꓽ ꓙꓽ ꓔ ꓟ ꓕꓲ ꓙꓵꓻ ꓗꓪ ꓣꓳ ꓔꓯ ꓠꓲꓹ ꓟ ꓠꓻ ꓡꓰ ꓝꓲˍ ꓟ ꓫꓸ ꓓꓴ ꓗꓷ ꓡꓰ ꓝꓲˍ ꓟ ꓕꓲ ꓣꓳ ꓐꓰ ꓕꓲ ꓣꓳ ꓚꓵꓸ ꓔ ꓟ ꓮꓽ ꓙꓵ ꓢꓴ ꓔꓯ ꓟꓸ ꓖꓶ ꓗꓷ ꓟ ꓕꓱ ꓡꓱ ꓔꓳꓹ ꓜꓳꓽˍ ꓡꓳ꓿ ꓕꓱ ꓡꓱ ꓣꓳ ꓠꓯꓸꓼ ꓗꓪ ꓔꓳꓹ ꓜꓳꓽ ꓡ ꓕꓯ ꓛꓳ ꓒꓯꓹ 12 ꓣꓳ ꓗꓪ ꓟ ꓕꓲ ꓣꓳ ꓑꓶꓸ ꓓꓴ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓖꓶ ꓗꓷ ꓗꓪ ꓛꓲ ꓣꓳ ꓔꓯ ꓠꓲꓹ ꓠꓴˍ ꓟ ꓔꓯ ꓓꓴꓽ ꓙꓽ ꓢꓲ ꓙꓽ ꓟ ꓕꓲ ꓒꓳꓹ ꓗꓪ ꓐꓰ ꓮ ꓕꓯ ꓥ ꓟꓲ ꓡꓲꓸ ꓗꓷ ꓐ ꓡ ꓠꓹ ꓟ ꓐꓰ ꓢꓲ ꓒꓽ ꓬꓰ-ꓢꓴ ꓬꓲꓻ ꓗꓸ ꓠꓯꓸ ꓢꓲ ꓗꓪ ꓛꓳ ꓢꓲ ꓢꓰꓸ ꓔꓬ ꓐ ꓡ ꓠꓹ ꓟ ꓢꓰꓸ ꓕꓴ ꓔꓬ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓠꓬ ꓟ-ꓘꓳ ꓕꓳ ꓶ 3 ꓕꓱ 13 ꓝꓲ ꓗꓪ ꓐꓰ 19 ꓝꓲ ꓗꓪ ꓛꓲ ꓥ ꓡꓳ꓿ꓢꓲ ꓒꓽ ꓟꓬꓱ ꓑꓶꓸ ꓓꓴ ꓟꓬ ꓐꓲ ꓓꓳ ꓓꓴ ꓔꓳ ꓜꓳꓽˍ ꓟꓲ ꓠꓲꓹ ꓟ ꓟ ꓙꓬ ꓡꓰ ꓕꓯ ꓠꓬ ꓕꓯ ꓠꓬ ꓢ ꓖꓪ ꓕꓯ ꓗꓹ ꓚꓵ ꓓꓴ ꓟꓶ ꓥꓳ꓿ ꓢꓲ ꓒꓽ ꓟꓲ ꓑꓶꓸ ꓓꓴ ꓫꓸ ꓙꓵ ꓟ ꓣꓳ ꓔꓳ ꓙꓳˍ ꓟꓲ ꓟꓴꓽ ꓗꓪ ꓡꓯꓼ ꓫꓴ ꓔꓯ ꓓꓵꓽ ꓙ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓡꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ ꓢꓲ ꓒꓽ ꓟꓲ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓟ ꓟꓽ ꓙꓬ ꓡꓰ ꓕꓯ ꓠꓬ ꓡꓯ ꓠꓬ ꓚꓵ ꓪꓴꓸ ꓛꓳ ꓡꓯ ꓫꓴ ꓠꓴ ꓟꓶ ꓥꓳ꓿ ꓟꓲ ꓠꓯ ꓗꓪ ꓠꓴ ꓫꓸ ꓙꓵˍ ꓟ ꓔꓳ ꓜꓳ ꓗꓷ ꓥ ꓟꓲ ꓢꓲ ꓒꓽ ꓐꓱ ꓶ ꓥꓳ ꓐꓲ ꓚ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ ꓢꓲ ꓒꓽ ꓟꓲ ꓑꓶꓸ ꓓꓴ ꓢꓴ ꓡꓰ ꓟꓳꓻ ꓟ ꓟꓵ ꓡ ꓟꓲ ꓠꓲꓹ ꓟ ꓟꓽ ꓙꓬ ꓡꓰ ꓕꓯ ꓠꓬ ꓕꓯ ꓠꓬ ꓕꓲ ꓠꓬꓲ ꓠꓬ ꓠꓲ ꓗꓳꓹ ꓓꓴ ꓟꓶ ꓥꓳ꓿ ꓟꓲ ꓠꓯ ꓗꓪ ꓪꓴꓽ ꓧꓶ ꓟ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ ꓕꓲ ꓕꓲ ꓐꓹ ꓟꓴ ꓘꓴ ꓒꓳꓹ ꓙꓲ ꓔꓯ ꓥ ꓟꓲ ꓟꓸ ꓒ ꓥꓪ ꓣꓳ ꓢꓰꓽ ꓗꓪ ꓐꓰ ꓢꓷ ꓙ ꓟꓳ ꓙ ꓩꓴ ꓡ ꓥꓳ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓕꓲ ꓠꓬꓲ ꓦꓬꓼ ꓠꓬ ꓮꓽ ꓙꓵ ꓢꓴ ꓠꓲꓹ ꓟ ꓘꓴꓽ ꓗꓪ ꓠꓲꓹ ꓟ ꓟꓽ ꓢ ꓓꓵꓽ ꓙꓽ ꓫꓸ ꓫꓸ ꓐꓰ ꓔꓬ ꓐꓷˍ ꓥꓳ꓿ ꓖꓳ ꓡꓱ ꓥ ꓟꓲ ꓣꓳ ꓟꓵꓽ ꓣꓳ ꓡꓳ ꓣꓳ ꓗꓴꓷꓼ ꓢꓲ ꓡꓲ ꓗꓸ ꓛꓲ ꓠꓹ ꓟ ꓐꓱ ꓶ꓾ ꓣꓳ ꓟꓵꓽ ꓣꓳ ꓡꓳ ꓣꓳ ꓗꓴꓷꓼ ꓠꓲꓹ ꓛꓲ ꓛꓲ ꓐꓰ ꓝꓮꓲ ꓗꓸ ꓛꓲ ꓐ ꓡ ꓠꓹ ꓟ ꓐꓱ ꓶˍ ꓟꓲ ꓮꓽ ꓙꓵ ꓢꓴ ꓪꓽ ꓘꓴ ꓓꓴ ꓬꓰ ꓡꓯ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓸ ꓙꓳ ꓚꓱꓹ ꓟ ꓠꓬ ꓢꓲ ꓜꓲ ꓡꓳ ꓜꓲ ꓟꓽ ꓙꓳ ꓬꓰ ꓗꓸ ꓠꓯ ꓮ ꓡꓲ ꓫꓵꓽ ꓒꓬꓱꓼ ꓡ ꓚꓰꓼ ꓥ꓿ ꓡꓳꓹ ꓬꓰˍ ꓟ 2000 ꓘꓳꓼ ꓖꓽ ꓡꓯꓼ ꓗꓽ ꓙꓵ ꓕꓯ ꓣꓳ ꓟꓬ ꓟ ꓗꓴꓷꓼ ꓘꓴꓽ ꓗꓪ ꓢꓲꓽ ꓒ ꓟꓽ ꓙꓲˍ ꓟ ꓪꓴꓸ ꓠꓬꓲ ꓢꓲ ꓜꓲ ꓡꓳ ꓜꓲ ꓔꓯ ꓬꓲ ꓜꓶꓻ ꓟꓽ ꓙꓳ ꓦ ꓓꓽ ꓗ ꓘꓶꓻ ꓢꓷ ꓶꓻ ꓡꓯꓼ ꓙꓳ ꓙꓳ ꓬꓰ ꓗꓷ꓿ ꓕꓱ ꓡꓱ ꓬꓰ ꓗꓷ ꓟ ꓪꓴꓸ ꓠꓬꓲ ꓟꓬꓽ ꓠꓬꓲ ꓣꓳ ꓡꓳ ꓪꓴꓸ ꓟꓴꓽ ꓗꓷ ꓛꓲ ꓗꓴꓷꓼ ꓫꓴ ꓗꓪ ꓙꓳˍ ꓟ ꓢꓲ ꓜꓲ ꓡꓳ ꓜꓲ ꓠꓬ ꓮꓽ ꓟꓬꓹ ꓖꓳ ꓡꓱ ꓖꓳ꓿ ꓖꓳ ꓡꓱ ꓖꓳ ꓡꓱˍ ꓠꓬꓲ ꓓꓲ ꓟꓵꓽ ꓗꓪ ꓔꓬ ꓢꓴ ꓮꓽ ꓘꓶꓸ ꓔꓬ ꓫꓸ ꓔꓬ ꓡꓳ ꓐꓰ ꓓꓲ ꓟꓵꓽ ꓗꓪ ꓔꓬ ꓢꓴ ꓡꓰ ꓵ ꓠꓴ ꓢꓴ ꓮꓽ ꓘꓶꓸ ꓠꓬꓲˍ ꓥ꓿ ꓚꓵ ꓚꓵ ꓐꓯ ꓠꓬ ꓢꓲ ꓜꓲ ꓟꓽ ꓙꓳ ꓡꓰ ꓗꓸ ꓠꓯ ꓟꓵꓽ ꓘꓳ ꓦꓬꓼ ꓠꓬꓲ ꓕꓱ ꓟ ꓠꓬ ꓠꓬꓲꓽ ꓫꓬꓼ ꓓꓰꓽ ꓙꓳ ꓡ ꓥꓳ꓿ ꓕꓲ ꓫꓵꓽ ꓠꓬ ꓟꓶꓽ ꓦ ꓟꓽ ꓦ ꓦ ꓞꓻ ꓢꓯꓼ ꓮꓽ ꓘꓶꓸ ꓟꓬꓽ ꓡ꓿ ꓝꓮꓲ ꓕꓲ ꓫꓵꓽ ꓠꓬ ꓟꓶꓽ ꓦ ꓦ ꓡ ꓐꓯˍ ꓟꓲ ꓬꓲ ꓜꓶꓻ ꓟꓽ ꓙꓳ ꓦ ꓢꓷ ꓬꓲꓻ ꓙꓬ ꓙꓲꓽ ꓠꓲ ꓡꓳꓽ ꓧꓳꓹ ꓧꓳꓹ ꓠꓲ ꓕꓱ ꓡꓱ ꓗꓽ ꓡ ꓚꓰꓼ ꓥꓳ꓿ ꓠꓬꓲꓸ ꓠꓬꓲ ꓣꓳ ꓟꓬ ꓟ ꓗꓴꓷꓼ ꓘꓴꓽ ꓗꓪ ꓟꓽ ꓓ ꓬꓲꓻ ꓙꓬ ꓙꓲꓽ ꓢ ꓟ ꓮꓸ ꓫꓵ ꓪꓴꓸ ꓠꓬꓲ ꓥ꓿ ꓕꓱ ꓡꓱ ꓐꓯ ꓠꓬ ꓧꓶꓸ ꓕꓯ ꓧꓶꓸ ꓕꓯ ꓥ ꓟꓲ ꓕꓲ ꓟꓳꓻ ꓬꓲꓻ ꓙꓬ ꓙꓲꓽˍ ꓥꓳ ꓓꓯ ꓐꓰ ꓐꓯ ꓠꓲꓹ ꓫꓵ ꓢꓴˍ ꓟꓲ ꓙꓳˍ ꓡꓳ ꓥ꓿ ꓖꓳ ꓡꓱ ꓥ ꓟꓲ ꓧꓶꓸ ꓕꓯ ꓙꓲꓽˍ ꓟ ꓐꓰ ꓮ ꓟꓶ ꓜꓶꓻ ꓦꓬꓼ ꓠꓬꓲ ꓗꓪ ꓬꓲꓻ ꓙꓬ ꓙꓲꓽˍ ꓟ ꓟꓽ ꓪꓽ ꓟꓽ ꓫꓱꓹ ꓡꓯꓽ ꓘꓳ ꓬꓰꓳ꓿ ꓮꓸ ꓫꓵ ꓪꓴꓸ ꓠꓬꓲ ꓥ ꓡ꓿ ꓧꓶꓸ ꓕꓯ ꓠꓬ ꓟꓶꓽ ꓦ ꓮꓽ ꓘꓶꓸ ꓦ ꓢꓷꓸ ꓬꓲꓻ ꓙꓬ ꓙꓲꓽ ꓚꓱꓹ ꓥ ꓟꓲ ꓟꓲ ꓠꓯ ꓡ ꓞꓳ ꓔꓯ ꓘꓶꓻ ꓡꓶꓽ ꓓꓴ ꓮꓽ ꓘꓶꓸ ꓟꓽ ꓖꓴˍ꓿ ꓖꓳ ꓡꓱ ꓥ ꓟꓲ ꓠꓬꓲꓸ ꓠꓬꓲ ꓟ ꓜꓶꓻ ꓦꓬꓼ ꓠꓬꓲ ꓗꓪ ꓬꓲꓻ ꓙꓬ ꓙꓲꓽ ꓡꓳ ꓐꓯ ꓕꓽ ꓠꓬ ꓬꓲꓻ ꓙꓬ ꓡꓳ ꓑ ꓕꓲ ꓗꓪ ꓔꓬ ꓟ ꓡ ꓞꓳ ꓐꓴ ꓘꓰꓹ ꓙꓲ ꓡꓰ ꓟꓽ ꓙꓳ ꓔꓷꓹ ꓙꓲ ꓡꓰ ꓟꓽ ꓙꓳ ꓕꓲ ꓕꓶꓻ ꓙꓲꓽ ꓡꓳ ꓫꓵꓽ ꓟꓬ ꓕꓱ ꓡꓱ ꓙꓳˍ ꓥꓳ꓿ ꓕꓱ ꓟ ꓠꓬ ꓮꓸ ꓫꓵ ꓪꓴꓸ ꓠꓬꓲ ꓥ ꓡ꓿ ꓮꓽ ꓢꓳ ꓐꓯˍ ꓟ ꓣꓳ ꓡꓳ ꓪꓴꓸ ꓟꓵꓽ ꓗꓪ ꓙꓳˍ ꓟ ꓢꓲ ꓜꓲ ꓡꓳ ꓜꓲ ꓖꓴ ꓡꓰ ꓓꓰꓽ ꓡꓰ ꓖꓴ ꓟ ꓪꓴꓸ ꓠꓬꓲ ꓟꓵꓽ ꓛꓱꓹ ꓗꓷ ꓡꓰ ꓟ ꓪꓴꓸ ꓠꓬꓲ ꓥ ꓡꓳ ꓐꓰ ꓢꓷꓸ ꓠꓲꓹ ꓙꓳ ꓒ ꓪꓴꓽ ꓡꓰ ꓐꓯ ꓔ ꓡꓳ꓿ ꓢꓲ ꓜꓲ ꓡꓳ ꓜꓲ ꓙꓳˍ ꓐꓷˍ ꓠꓬ ꓟꓶꓽ ꓦ ꓮ ꓟꓬꓹ ꓦ ꓥ ꓟꓲ ꓦ ꓡ ꓟ ꓟꓶꓽ ꓦ ꓣꓱꓽ ꓬꓰ ꓥ ꓔ ꓑꓳꓸ ꓔꓯ ꓢꓲ ꓜꓲ ꓕꓲ ꓜꓲ ꓐꓰ ꓕꓲ ꓜꓲ ꓕꓲ ꓜꓲ ꓐꓰ ꓕꓲ ꓜꓲ ꓡꓰ ꓗ ꓕ ꓢꓲ ꓦ ꓟ ꓪꓴꓸ ꓠꓬꓲ ꓬꓲꓻ ꓙꓬ ꓖꓳ ꓟ ꓠꓬꓲ ꓕꓲ ꓕꓶꓻ ꓙꓲꓽ ꓡꓳ ꓫꓵꓽ ꓬꓲ ꓚꓱꓹ ꓮꓽ ꓘꓶꓸ ꓟꓽ ꓙꓳˍ꓿ ꓙꓲꓽ ꓠꓬ ꓙꓲꓽ ꓔꓬ ꓥꓳ꓿ ꓖꓳ ꓡꓱ ꓥ ꓟꓲ ꓕꓲ ꓕꓶꓻ ꓡꓳꓽ ꓧꓳꓹ ꓧꓳꓹ ꓠꓲ ꓙꓲꓽ ꓡꓳ ꓫꓵꓽ ꓮꓽ ꓘꓶꓸ ꓟꓽ ꓙꓳˍ꓿ ꓖꓳ ꓡꓱ ꓥ ꓟꓲ ꓠꓬꓲꓸ ꓠꓬꓲ ꓟ ꓜꓶꓻ ꓦꓬꓼ ꓠꓬꓲ ꓗꓪ ꓢꓲ ꓜꓲ ꓡꓳ ꓜꓲ ꓟꓽ ꓙꓳ ꓬꓰ ꓟ ꓪꓴꓸ ꓠꓬꓲ ꓟꓶꓽ ꓦ ꓦ ꓡ ꓐꓷˍ ꓠꓬ ꓬꓲꓻ ꓙꓬ ꓖꓳ ꓟ ꓦ ꓔꓶꓸ ꓟꓽ ꓙꓳ ꓡꓰ ꓟ ꓪꓴꓸ ꓠꓬꓲ ꓕꓲ ꓕꓶꓻ ꓬꓲꓻ ꓙꓬ ꓡꓳ ꓗꓪ ꓓꓵꓽ ꓬꓰ ꓢꓲ ꓖꓳ ꓗꓪ ꓐꓰ ꓕꓲ ꓚ ꓕꓲ ꓚ ꓬꓲꓻ ꓙꓬ ꓓꓽ ꓗꓪ ꓐꓰ ꓕꓲ ꓕꓶꓻ ꓙꓲꓽ ꓡ ꓟ ꓥ ꓡꓳ꓿ ꓖꓳ ꓡꓱ ꓥ ꓐꓷˍ ꓠꓬ ꓠꓲꓸ ꓠꓲ ꓣꓳꓽ ꓐꓴ ꓮ ꓡꓲ ꓙꓽ ꓖꓶ ꓠ ꓔ ꓡ꓿ ꓣꓳꓽ ꓐꓴ ꓔꓬ ꓟ ꓟꓵꓽ ꓗꓪ ꓠꓴ ꓥ ꓔꓬ ꓟꓵꓽ ꓮ ꓡꓲ ꓗꓪ ꓥ ꓟꓲ ꓖꓳ ꓕꓲ ꓟꓵꓽ ꓗꓪ ꓔꓶ ꓐ ꓡ ꓟ ꓣꓳ ꓐ ꓡ ꓟ ꓢꓲ ꓜꓲ ꓡꓳ ꓜꓲ ꓔꓯ ꓔꓶ ꓓꓴ ꓬꓰ꓿ ꓖꓳ ꓡꓱ ꓔꓶ ꓐꓷˍ ꓠꓬ ꓠꓴ ꓐꓱ ꓶ ꓥ ꓟꓲ ꓟꓵꓽ ꓘꓳꓼ ꓦꓬꓼ ꓠꓬꓲ ꓐꓱ ꓶ ꓥ ꓟꓲ ꓙꓲ ꓖꓴ ꓙꓳ ꓡ ꓥꓳ꓿ ꓝꓮꓲ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓐꓱ ꓶ ꓥ ꓟꓲ ꓙꓲ ꓖꓴ ꓙꓳ ꓢꓷ ꓞꓻ ꓢꓯꓼ ꓥ ꓟꓲ ꓙꓰ ꓐ ꓡ ꓥꓳ꓿ ꓖꓳ ꓟ ꓡꓰ ꓐꓰ ꓟꓶ ꓦ ꓦ ꓢꓷ ꓬꓲꓻ ꓙꓬ ꓙꓲꓽ ꓡꓳꓽ ꓧꓳꓹ ꓧꓳꓹ ꓔ ꓟ ꓥ ꓟꓲ ꓮꓽ ꓟꓬꓹ ꓗ ꓕ ꓐ ꓡ ꓥꓳ꓿ ꓬꓲꓼ ꓤ ꓠꓬꓲ ꓤ ꓐꓴ ꓣꓳ ꓔꓬ ꓟ ꓜꓶꓻ ꓦꓬꓼ ꓠꓬꓲ ꓗꓪ ꓣꓳ ꓔꓬ ꓟ ꓟꓵꓽ ꓗꓪ ꓗꓴꓷꓼ ꓫꓵꓽ ꓪꓴ ꓮꓽ ꓟꓬꓹ ꓙꓳˍ ꓥ ꓟꓲ ꓣꓳ ꓐ ꓡ ꓟ ꓚꓱꓹ ꓗꓪ ꓢꓲ ꓜꓲ ꓡꓳ ꓜꓲ ꓔꓯ ꓔꓶ ꓪ ꓠ ꓢꓯꓼ ꓕꓵꓼ ꓓꓴ ꓬꓰ ꓡꓯ꓿ ꓕꓲ ꓟ ꓠꓬ ꓛꓲ ꓡ ꓟ ꓜꓶꓻ ꓦꓬꓼ ꓠꓬꓲ ꓣꓳ ꓤ ꓣꓳ ꓠꓴ ꓐꓱ ꓶ ꓥ ꓟꓲ ꓖꓴꓽ ꓙꓴꓽ ꓠꓲꓹ ꓫꓵ ꓖꓶ ꓦꓲ ꓔ ꓟ ꓟꓬꓱꓽ ꓕꓲ ꓟ ꓥ ꓟ ꓡꓰ ꓐꓰ ꓟꓲ ꓠꓯ ꓗꓪ ꓔꓬ ꓟ ꓢꓯꓸ ꓫꓵꓽ ꓢꓯꓸ ꓙꓵꓽ ꓐꓰ ꓟꓲ ꓠꓯ ꓡ ꓞꓳ ꓮꓽ ꓙꓵ ꓢꓴ ꓐꓱ ꓶ ꓙꓲ ꓖꓴ ꓙꓳˍ ꓟ ꓟꓬꓱꓽ ꓥ ꓟ ꓪꓴꓸ ꓠꓬꓲ ꓠꓬꓲꓸ ꓠꓬꓲ ꓠꓴ ꓥ ꓮ ꓡꓲ ꓕꓲ ꓒꓳꓹ ꓗꓪ ꓥ ꓟꓲ ꓐ ꓡ ꓟ ꓚꓱꓹ ꓗꓪ ꓐꓰ ꓢꓲ ꓜꓲ ꓕꓲ ꓟ ꓔꓯ ꓔꓶ ꓢꓷ ꓣꓱꓽ ꓛꓰ ꓧꓪ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓯꓼ ꓖꓶ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓑ ꓙꓵꓻ ꓠꓲꓹ ꓙꓱ ꓒꓶꓽ ꓟ ꓔꓲ ꓥꓯ ꓔꓲ ꓒ ꓙꓳ ꓢꓯꓼ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓪꓴ-ꓢ ꓠꓬ ꓟꓲ ꓠꓯ ꓐꓰ ꓞꓳ ꓤ ꓔꓯ ꓚꓰꓼ ꓕꓯ ꓠꓬ ꓬꓲ ꓔꓶ ꓙꓱꓼ ꓮꓸ ꓫꓵ ꓙꓳ ꓡ꓾ ꓬꓲ ꓬꓲ ꓢꓲ ꓙꓳ ꓙꓳ ꓡꓰ ꓬꓲ ꓚꓰꓼ ꓔ ꓡ ꓐꓯ ꓟ ꓔꓯ ꓐꓯ ꓟꓴ ꓖꓶ ꓠꓲꓹ ꓫꓵˍ ꓡꓳ꓿ ꓥ ꓡꓳ꓿ ꓪꓴ-ꓢ ꓠꓬ ꓟꓲ ꓠꓯ ꓐꓰ ꓞꓳ ꓤ ꓔꓯ ꓚꓰꓼ ꓕꓯ ꓠꓬ ꓬꓲ ꓔꓶ ꓙꓱꓼ ꓕꓲ ꓟ ꓗꓷ ꓔ ꓡꓳ꓿ ꓬꓲ ꓬꓲ ꓢꓲ ꓕꓲ ꓟ ꓛꓬ ꓦꓲ ꓔ ꓡꓳ꓿ ꓣꓳ ꓡꓳ ꓖꓪ ꓕꓯ ꓗꓽ ꓠꓯꓹ ꓕꓯ ꓐꓳ ꓡꓳ ꓑꓰ ꓡꓳ ꓡꓳ ꓖꓪ ꓕꓯ ꓬꓲ ꓙꓵꓽ ꓗ ꓔꓶ ꓔ ꓢꓲ ꓠꓬꓲ ꓡꓳ ꓖꓪ ꓟ ꓡꓰ ꓐꓰ ꓗꓽ ꓠꓯꓹ ꓟ ꓡꓰ ꓐꓰ ꓮꓸ ꓫꓵ ꓮ ꓡꓲ ꓗꓪ ꓡꓳ ꓖꓪ ꓓꓴ ꓮꓸ ꓫꓵ ꓬꓰ ꓥ ꓟꓲ ꓬꓲ ꓗ ꓚꓵ ꓬꓲ ꓙꓵꓽ ꓗ ꓔꓶ ꓢꓲ ꓠꓬꓲ ꓡꓰ ꓣꓳ ꓗꓽ ꓠꓯꓹ ꓡꓳ ꓡꓳ ꓖꓪ ꓡꓳ꓿ ꓖꓳ ꓡꓱ ꓬꓰ ꓢꓲ ꓡꓰ ꓣꓳ ꓗꓹ ꓞꓲꓽˍ ꓡꓳ꓿ ꓬꓲ ꓙꓵꓽ ꓗ ꓟꓽ ꓔꓶ ꓔꓶ ꓐꓰ ꓠꓬ ꓮꓸ ꓫꓵˍ ꓟꓲ ꓗꓽ ꓠꓯꓹ ꓟꓽ ꓠ ꓡꓳ ꓖꓪ ꓟꓽ ꓠ꓿ ꓕꓯ ꓟ ꓡꓰ ꓐꓰ ꓪꓴ-ꓢ ꓠꓬ ꓟꓲ ꓠꓯ ꓔꓯ ꓚꓰꓼ ꓕꓯ ꓬꓲ ꓠꓬ ꓬꓲ ꓙꓵꓽ ꓗ ꓕꓲ ꓟ ꓔꓶ ꓔ ꓡꓳ꓿ ꓣꓳ ꓮꓽ ꓙꓵ ꓠꓬ ꓙꓵꓽ ꓗ ꓖꓳ ꓟ ꓠꓯꓸ ꓘꓳꓽ ꓗꓪ ꓞꓳ ꓙꓳˍ ꓕꓯ ꓙꓵꓽ ꓗ ꓖꓳ ꓟ ꓘꓳꓽ ꓠꓯꓸ ꓘꓳꓽ ꓗꓪ ꓞꓳ ꓫꓬꓹ ꓕꓯ ꓠꓬ ꓗꓹ ꓞꓲꓽˍ ꓟ ꓐꓲ ꓡ ꓡꓳ꓿ ꓙꓵꓽ ꓗ ꓖꓳ ꓟ ꓠꓬ ꓮꓸ ꓫꓵ ꓥ ꓡ ꓠꓱ ꓠꓲꓹ ꓥ ꓡꓳ꓿ ꓪꓴ-ꓢ ꓠꓬ ꓟꓲ ꓠꓯ ꓔꓯ ꓥ ꓟꓲ ꓞꓳ ꓤ ꓔꓯ ꓥ ꓟꓲ ꓠꓱ ꓠꓲꓹ ꓠꓯꓸ ꓘꓳꓽ ꓗꓪ ꓐꓰ ꓚꓰꓼ ꓔ ꓟ ꓑꓶꓸ ꓓꓴ ꓞꓳ ꓤ ꓮꓽ ꓙꓵ ꓠꓬ ꓠꓱ ꓠꓲꓹ ꓖꓳ ꓟ ꓠꓯꓸ ꓘꓴꓽ ꓗꓪ ꓞꓳ ꓫꓱꓽˍ ꓕꓯ ꓠꓲꓹ ꓘꓪꓽ ꓫꓵˍ ꓟ ꓗꓹ ꓞꓲꓼˍ ꓟ ꓡꓰ ꓐꓲ ꓡꓰ ꓡꓰˍ ꓡꓳ꓿ ꓪꓴ-ꓢ ꓠꓬ ꓠꓴ ꓔꓯ ꓠꓲꓹ ꓠꓵˍ ꓡꓳ꓿ ꓕꓳ ꓶ ꓐꓳ ꓒ ꓙꓳ ꓦꓲ-ꓠꓲ-ꓣꓲ ꓠꓲ-ꓟꓯ ꓕꓱ ꓡꓰ ꓐꓳ ꓔ ꓡꓳ꓿ ꓕꓲ ꓫꓵꓽ ꓫꓵꓽ ꓬꓲ ꓠꓹ ꓟ ꓐꓱ ꓶ ꓥ ꓠꓬ ꓕꓲ ꓫꓵꓽ ꓫꓵꓽ ꓒꓬꓱꓼ ꓡ ꓠꓹ ꓟ ꓐꓱ ꓶ ꓮꓽ ꓟ ꓔꓯ ꓥ ꓟꓲ ꓪꓴ-ꓢ ꓟꓽ ꓚꓰꓼ ꓔ꓾ ꓥꓪ ꓔꓯ ꓡꓰ ꓚꓰꓼ ꓔ ꓡꓳ꓿ ꓥꓪ ꓔꓯ ꓕꓱ ꓕꓲ ꓘꓳ ꓕꓱ ꓕꓲ ꓔꓶꓸ ꓕꓱ ꓡꓱ ꓫꓵꓽ ꓬꓲ ꓠꓹ ꓟ ꓐꓱ ꓶ ꓪꓴ-ꓢ ꓠꓬ ꓥꓪ ꓔꓯ ꓬꓲ ꓢꓲ ꓜꓳ ꓡꓰ ꓐꓰ ꓚꓰꓼ ꓔ ꓡꓳ꓿ ꓥꓪ ꓠꓬ ꓢꓸ ꓙꓱˍ ꓥ ꓟꓲ꓾ ꓥꓪ ꓠꓬ ꓜꓳ ꓢ ꓥ ꓟꓲ꓾ ꓠꓱꓸ ꓐꓯꓼ ꓞꓳ ꓤ ꓥꓪ ꓔꓯ ꓟꓽ ꓠꓲꓹ ꓠꓵ ꓥ ꓟꓲ꓾ ꓥꓪ ꓔꓯ ꓟꓽ ꓒꓵꓽ ꓥ ꓟꓲ꓾ ꓪꓴ-ꓢ ꓠꓬ ꓥꓪ ꓔꓯ ꓢꓷꓸ ꓢꓲ ꓠꓬꓲ ꓥꓪ ꓔꓯ ꓬꓲ ꓟꓬꓱ ꓗꓪ ꓐꓰ ꓘꓳ ꓔ ꓡꓳ ꓐꓰ ꓬꓲ ꓡꓰ ꓐꓳ ꓔ ꓡꓳ꓿ ꓥ ꓡꓳ ꓬꓲꓼ ꓤ ꓠꓬꓲ ꓤ ꓐꓴ꓾ ꓪꓴ-ꓢ ꓠꓬ ꓠꓴ ꓔꓯ ꓚꓰꓼ ꓔ ꓡꓳ꓿ ꓠꓴ ꓔꓯ ꓮ ꓟꓶ ꓠꓴ ꓔꓬ ꓗꓴ ꓗꓪ ꓔꓬ ꓠꓹ ꓟ ꓞꓳ ꓫꓱꓽ ꓠꓹ ꓟ ꓕꓱ ꓕꓲ ꓙꓱ ꓕꓱ ꓕꓲ ꓑꓹ ꓗꓪ ꓕꓱ ꓕꓲ ꓣꓳ ꓐꓰ ꓕꓲ ꓡꓰ ꓔꓬ ꓠꓹ ꓟ ꓐꓱ ꓶ ꓪꓴ-ꓢ ꓠꓬ ꓠꓴ ꓔꓯ ꓡꓰ ꓢꓲ ꓔ ꓡꓳ꓿ ꓠꓴ ꓬꓲ ꓔꓶꓸ ꓕꓲ ꓔꓶꓸ ꓗꓪ ꓮ ꓡꓲ ꓟ ꓮꓽ ꓟ ꓥ ꓟꓲ ꓠꓴ ꓔꓬ ꓗꓴ ꓗꓪ ꓙꓰ ꓟꓽ ꓐ ꓡ꓿ ꓠꓴ ꓬꓰ ꓫꓱꓽ ꓟꓬꓱꓽ ꓔꓯ ꓬꓰ ꓟꓽ ꓐ ꓡ꓿ ꓕꓱ ꓟ ꓠꓬ ꓪꓴ-ꓢ ꓬꓲ ꓔꓶ ꓙꓱ ꓥ ꓡꓳ꓿ ꓖꓳ ꓡꓱ ꓠꓬꓲ ꓪꓴ-ꓢ ꓐꓯ ꓟ ꓠꓬ ꓮꓽ ꓟ ꓥ ꓡ ꓥ ꓡꓳ꓿ ꓬꓲꓼ ꓤ ꓠꓬꓲ ꓤ ꓐꓴ꓾ ꓪꓴ-ꓢ ꓐꓯ ꓟ ꓠꓬ ꓮꓸ ꓫꓵ ꓔꓯ ꓥ ꓟꓲ ꓚꓰꓼ ꓔ ꓢꓴ ꓟꓳꓻ ꓓ ꓟ ꓐꓰ ꓟꓳꓻ ꓟꓽ ꓓ ꓟ ꓟꓬꓱꓽ ꓚꓰꓼ ꓟꓶ ꓚꓰꓼ ꓢꓴ ꓢꓷꓸ ꓘꓴˍ ꓟ ꓢꓷꓸ ꓐ ꓡ ꓟ ꓢꓷꓸ ꓟꓽ ꓐ ꓡ ꓟ ꓮꓽ ꓙꓵ ꓔꓯ ꓚꓰꓼ ꓢꓴ ꓥ ꓡꓳ꓿ ꓬꓲ ꓠꓬ ꓕꓱ ꓡꓱ ꓐꓰ ꓚꓰꓼ ꓢꓲ ꓠꓬꓲ ꓠꓴ ꓮꓽ ꓟꓳꓸ ꓟꓳꓻ ꓗꓪ ꓔꓬ ꓢꓲ ꓠꓬꓲ ꓣꓳ ꓔꓯ ꓝꓴꓲ ꓮ ꓡꓲ ꓐꓰ ꓬꓰ ꓡ ꓐꓰ ꓡꓳꓸ ꓠꓬꓲ ꓔꓬ ꓢꓴ ꓟꓽ ꓥ꓿ ꓬꓲ ꓠꓬ ꓕꓲ ꓠꓬꓲ ꓡꓰ ꓕꓲ ꓠꓬꓲ ꓠꓴ ꓒ ꓕꓲ ꓗꓪ ꓞꓳ ꓜꓴꓻ ꓔꓬ ꓢꓲ ꓠꓬꓲ ꓠꓴ ꓐꓰ ꓕꓲ ꓡꓰ ꓔꓬ ꓡꓳ꓿ ꓠꓴ ꓐꓰ ꓕꓲ ꓡꓰ ꓠꓴ ꓔꓯ ꓠꓬꓲ ꓙ ꓡꓳꓸ ꓙ ꓔꓬ ꓡꓳ꓿ ꓠꓬꓱꓽ ꓬꓲꓻ ꓙ ꓔꓬ ꓡꓳ꓿ ꓕꓱ ꓟ ꓠꓬ ꓪꓴ-ꓢ ꓥ ꓡꓳ꓿ ꓪꓴ-ꓢ ꓠꓬ ꓕꓱ ꓡꓱ ꓫꓵꓽ ꓪꓴ-ꓢ ꓥ ꓡꓳ꓿ ꓖꓳ ꓡꓱ ꓠꓬꓲ ꓠꓴ ꓠꓬ ꓬꓲ ꓔꓯ ꓙꓵꓻ ꓬꓲ ꓔꓯ ꓠꓲꓹ ꓠꓵ ꓕꓲ ꓗ ꓠꓴ ꓠꓬ ꓜꓳꓻ ꓢ ꓙꓰˍ ꓟ ꓜꓽ ꓢ ꓙꓰˍ ꓟ ꓞꓳ ꓤ ꓒꓬꓱꓼ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴ꓾ ꓪꓴ-ꓢ ꓐꓯ ꓟ ꓣꓳ ꓔꓯ ꓚꓰꓼ ꓔ ꓟ ꓠꓬ ꓠꓵꓻ ꓠꓲꓹ ꓑꓶꓸ ꓓꓴ ꓥ ꓐꓯ ꓟ ꓔꓯ ꓙꓽ ꓜꓲꓼ ꓢꓲ ꓠꓬꓲ ꓬꓲ ꓔꓯ ꓙꓵꓻ ꓡꓯ꓾ ꓬꓲ ꓔꓯ ꓠꓲꓹ ꓠꓵ ꓡꓯ꓿ ꓬꓲ ꓠꓬꓲ ꓐꓯ ꓟꓴ ꓖꓶ ꓗꓷ ꓟ ꓠꓬ ꓓꓴ ꓗꓸ ꓐꓰ ꓐꓯ ꓔ ꓟ ꓘꓴ ꓜꓲ ꓞꓳ ꓗꓪ ꓐꓰ ꓞꓳ ꓡꓯꓸ ꓣꓴ ꓐꓴ ꓔꓯ ꓟꓸ ꓖꓶˍ ꓟ ꓪꓴ-ꓢ ꓐꓯ ꓘꓶ ꓗꓪ ꓐꓰ ꓥ ꓡꓳ꓿ ꓮꓽ ꓙꓵ ꓢꓴ ꓢ ꓟꓳ꓿ ꓕꓲ ꓙꓳ ꓟ ꓠꓬꓲ ꓟꓴ ꓖꓪ ꓡꓰ ꓫꓴ ꓒꓴ ꓖꓶˍ ꓟ ꓬꓲ ꓙꓰ ꓥ ꓡꓳ꓿ ꓥꓪ ꓠꓴ RVA ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴ ꓖꓪ ꓡꓰ ꓫꓴ ꓔꓯ ꓠꓹ ꓠꓹ ꓘꓳ ꓣꓴ ꓙꓰ ꓓꓴ ꓬꓰ ꓡꓯ꓿ ꓮꓽ ꓙꓵ ꓢꓴ ꓧꓪ ꓧꓪ ꓔꓬ꓿ ꓗꓪ ꓫꓵꓽ ꓥꓶ ꓗꓪ ꓡꓰ